ꓧꓪ ꓧꓪ ꓕꓱ ꓕꓲ ꓙꓵꓹ Dialogue with the Poor ꓫꓸ ꓢꓴ ꓟꓶꓽ ꓢꓴˍ ꓐꓰ ꓫꓸ ꓕꓱˍ ꓟ ꓐꓯˍ ꓟ ꓙꓵꓽ ꓗꓪ ꓠꓬ ꓫꓸ ꓓꓴ ꓟꓶꓽ ꓓꓴ ꓗꓪ ꓚꓳ ꓡꓲꓹ ꓙꓵ ꓠꓹ ꓟ ꓐꓱ ꓶ ꓛꓰꓸ ꓐꓯˍ ꓟ ꓠꓲꓹ ꓟ ꓒꓳꓹ ꓡꓰˍ ꓟ ꓠꓲꓹ ꓟ ꓡꓶꓸ ꓔ ꓟ ꓣꓳꓽ ꓫꓷꓹ ꓔꓯ ꓑ ꓩꓴˍ ꓟ ꓚꓱꓹ ꓔꓯ ꓟꓳꓸ ꓑ ꓙꓽ ꓪ ꓓꓴ ꓥꓳ꓿ ꓣꓳꓽ ꓪꓴꓽ ꓡ ꓟꓴ ꓡ ꓠꓹ ꓟ ꓐꓱ ꓶ ꓠꓬ ꓠꓲꓹ ꓟ ꓒꓳꓹ ꓡꓰ ꓠꓽ ꓓ ꓥ꓿ ꓠꓲꓹ ꓟ ꓒꓳꓹ ꓡꓰ ꓐꓯˍ ꓟ ꓠꓬ ꓟꓬꓽ ꓠꓬꓲ ꓐꓶꓹ ꓠꓬꓲ ꓙꓲ ꓖꓴ ꓙꓳˍ ꓟ ꓔꓯ ꓬꓰ ꓠꓹ ꓟ ꓗꓶꓸ ꓕꓯ ꓟꓽ ꓙꓲˍ ꓟ ꓫꓷꓹ ꓥ ꓔ ꓑꓳꓸ ꓔꓯ ꓡꓳ ꓔ ꓗꓷ ꓢꓲ ꓠꓲ ꓙꓲˍ ꓟ ꓫꓷꓹ ꓐꓰ ꓙ ꓫꓱꓽ ꓠꓹ ꓟ ꓞꓳ ꓙꓲ ꓒꓬꓱꓼ ꓠꓹ ꓟ ꓔꓯ ꓐꓯ ꓠꓲꓹ ꓫꓵˍ ꓟ ꓥ ꓡꓳ꓿ ꓞꓳ ꓙꓲ ꓛꓱꓼ ꓠꓹ ꓟ ꓬꓴ ꓚꓬ ꓐꓷ꓿ ꓣꓳ ꓕꓲ ꓠꓬꓲ ꓡꓰ ꓕꓲ ꓠꓬꓲ ꓬꓰ ꓔꓬ ꓟ ꓟꓬꓱꓽ ꓕꓱ ꓟ ꓠꓬ ꓣꓳ ꓔꓯ ꓠꓬꓹ ꓙꓲ ꓡ ꓠ ꓔꓬ ꓢ ꓠ ꓟꓽ ꓒꓬꓱꓼ ꓡ ꓝꓲˍ ꓠꓬ ꓣꓳ ꓑ ꓩꓴ ꓠ ꓡꓳꓼ ꓥ꓿ ꓖꓳ ꓡꓱ ꓥ ꓟꓲ ꓣꓳ ꓑ ꓟ ꓧꓳꓹ ꓡꓰˍ ꓟ ꓡꓶꓸ ꓔ ꓟ ꓮꓽ ꓙꓵ ꓠꓬ ꓙꓲˍ ꓟ ꓟꓽ ꓥ ꓐꓷ꓿ ꓢꓳ ꓡꓰ ꓐꓯ ꓔ ꓟ ꓫꓸ ꓪ ꓘꓶꓽ ꓕꓲ ꓘꓶꓽ ꓙꓳˍ ꓐꓷ꓿ ꓠꓬꓲꓸ ꓠꓸ ꓠꓬꓹ ꓕꓽ ꓠꓽ ꓠꓲ ꓙꓲˍ ꓥ ꓟꓲ ꓔꓴ ꓡꓰ ꓕꓽ ꓢꓲ ꓠꓲ ꓠꓬꓹ ꓖꓴ ꓖꓳ ꓟ ꓠꓬ ꓞꓽ ꓡ ꓖꓳ ꓟ ꓠꓬ ꓘꓱꓽ ꓔ ꓟ ꓥ ꓐꓷ ꓐꓯˍ ꓟ ꓔꓯ ꓢꓷꓸ ꓡ ꓡꓳ꓿ ꓖꓳ ꓟ ꓪꓴꓸ ꓠꓬꓲ ꓠꓲ ꓟꓽ ꓑ ꓕꓯꓽ ꓢꓲ ꓠꓲ ꓟꓽ ꓡꓶꓸ ꓕꓯꓽ ꓢꓲ ꓠꓲ ꓟꓬꓽ ꓠꓬꓲ ꓙꓲ ꓖꓴ ꓙꓳˍ ꓟ ꓥ ꓟꓲ ꓙꓳ ꓐꓷ꓿ ꓖꓳ ꓡꓱ ꓥ ꓟꓲ ꓠꓱꓸ ꓐꓯꓼ ꓘꓹ ꓗꓪ ꓚꓲꓸ ꓟ ꓟꓽ ꓙꓳ ꓠꓬ ꓚꓲꓸ ꓛꓬ ꓘꓹ ꓗꓪ ꓓꓰꓽ ꓢꓷꓸ ꓔꓬ ꓥꓳ ꓐꓯ ꓠꓬ ꓪꓴꓽ ꓡ ꓟꓴ ꓡ ꓓꓴ ꓟꓽ ꓙꓳ ꓐꓰ ꓕꓱ ꓡꓱ ꓐꓯ ꓔ ꓟ ꓟꓲ ꓙꓳ ꓐꓷ꓿ ꓖꓳ ꓟ ꓪꓴꓸ ꓠꓬꓲ ꓠꓲ ꓣꓳ ꓡꓶꓸ ꓔ ꓟ ꓑ ꓩꓸ ꓟ ꓒꓳꓹ ꓡꓲꓽ ꓔ ꓟ ꓕꓱ ꓟ ꓥ ꓟꓲ ꓪꓴꓽ ꓡ ꓟꓴ ꓡ ꓠꓹ ꓟ ꓐꓱ ꓶ ꓬꓰ ꓠꓬ ꓐꓷ꓿ ꓖꓳ ꓕꓯ ꓣꓳ ꓠ ꓠꓬꓲ ꓔ ꓟ ꓠꓬ ꓮꓸ ꓫꓵ ꓥ ꓐꓯ ꓠꓬ ꓚꓲ ꓚꓲ ꓥꓪ ꓠꓬ ꓒꓳꓹ ꓡꓲꓽ ꓠꓬꓲ ꓔ ꓟ ꓡꓶꓸ ꓠꓹ ꓟ ꓑ ꓠꓹ ꓟ ꓐꓱ ꓶ ꓬꓰ ꓠꓬ ꓡ꓿ ꓮ ꓡꓲ ꓔ ꓠꓲ ꓒꓳꓹ ꓡꓲꓽ ꓠꓬꓲ ꓔ ꓥ꓾ ꓮ ꓡꓲ ꓔ ꓠꓲ ꓡꓶꓸ ꓠꓬꓲ ꓔ ꓥ꓾ ꓮ ꓡꓲ ꓔ ꓠꓲ ꓑ ꓩꓴ ꓠꓬꓲ ꓔ ꓥ꓾ ꓮꓸ ꓫꓵ ꓬꓰ ꓠ ꓗꓹ ꓡ꓿ ꓚꓲ ꓚꓲ ꓑ ꓩꓴ ꓐꓯ ꓠꓬ ꓧꓪꓸ ꓡꓰ ꓓꓴ ꓒꓬꓱꓼ ꓡ ꓓꓴ ꓥ꓾ ꓔꓬ ꓢ ꓡ ꓓꓴ ꓥ ꓐꓯ ꓟ ꓔꓯ ꓣꓳ ꓓꓵꓽ ꓙꓽ ꓠꓬꓲ ꓔ ꓥ꓿ ꓖꓳ ꓕꓯ ꓣꓳ ꓒꓳꓹ ꓡꓲꓽ ꓠꓬꓲ ꓔ ꓟ ꓡꓶꓸ ꓩꓴ ꓠꓬꓲ ꓔ ꓟ ꓑ ꓩꓴ ꓠꓬꓲ ꓔ ꓟ ꓙꓳ ꓠꓬ ꓣꓳ ꓑ ꓑꓶꓸ ꓠꓬꓲ ꓔ ꓥ꓾ ꓒꓳꓹ ꓡꓲꓽ ꓑꓶꓸ ꓠꓬꓲ ꓔ ꓥ꓾ ꓕꓱ ꓐꓯ ꓠꓬ ꓟꓽ ꓑꓶꓸ꓿ ꓥ ꓕꓱ ꓟ ꓕꓯ ꓬꓰ ꓕꓽ ꓠꓽ ꓠꓲ ꓞꓳ ꓡ ꓥ ꓢꓷ ꓕꓱ ꓡꓱ ꓓꓵꓽ ꓙꓽ ꓢꓴ ꓥ ꓟꓲ ꓙꓳ꓿ ꓥꓪ ꓒꓴ ꓤ ꓫꓵ ꓤ ꓞꓳ ꓡ ꓥ ꓢꓷ꓾ ꓥꓪ ꓟꓲꓽ ꓠꓬ ꓞꓳ ꓡ ꓥ ꓢꓷ ꓕꓱ ꓡꓱ ꓓꓵꓽ ꓙꓽ ꓡꓳ꓿ ꓖꓳ ꓟ ꓚꓽ ꓡꓰ ꓟ ꓟꓬꓱꓽ ꓗꓪ ꓐꓰ ꓒꓳꓹ ꓡꓲꓽ ꓠꓹ ꓟ ꓟꓽ ꓠꓲꓹ ꓫꓵ꓾ ꓡꓶꓸ ꓠꓹ ꓟ ꓟꓽ ꓠꓲꓹ ꓫꓵ꓾ ꓑ ꓠꓹ ꓟ ꓟꓽ ꓠꓲꓹ ꓫꓵ꓾ ꓬꓲ ꓫꓵꓽ ꓕꓲ ꓔꓶꓸ ꓗꓪ ꓣꓳꓽ ꓔꓬ ꓠꓬ ꓟꓬꓱꓽ ꓟꓽ ꓛꓱꓼ ꓡ ꓥ ꓢꓷ ꓐꓯ ꓢꓲ ꓙꓳ ꓔꓬ ꓢꓴ ꓥ ꓟꓲ ꓙꓳ꓿ ꓥꓪ ꓬꓲ ꓫꓵꓽ ꓕꓲ ꓔꓶꓸ ꓗꓪ ꓚꓲꓸ ꓡꓰ ꓠꓬ ꓠꓱꓸ ꓐꓯꓼ ꓟꓬꓱꓽ ꓕꓲ ꓟ ꓑ ꓠꓬ ꓥꓪ ꓐꓱ ꓶ ꓞꓳ ꓡ ꓥ ꓢꓷ꓾ ꓪꓻ ꓙꓲꓽ ꓪꓽ ꓙꓳˍ ꓟ ꓮꓽ ꓙꓵ ꓞꓳꓸ ꓡ ꓥ ꓢꓷ꓾ ꓗꓽ ꓕ ꓟ ꓟꓽ ꓙꓳ ꓬꓰ ꓐ ꓡ ꓟ ꓮꓽ ꓙꓵ ꓞꓳꓸ ꓡ ꓥ ꓢꓷ ꓐꓰ ꓕꓱ ꓡꓱ ꓓꓵꓽ ꓙꓽ ꓐꓷ꓿ ꓖꓳ ꓟ ꓡꓰ ꓟꓽ ꓞꓲ ꓥꓪ ꓟꓬꓱ ꓓꓳꓽ ꓒꓲꓼ ꓡ ꓥ ꓢꓷ ꓕꓱ ꓡꓱ ꓓꓵꓽ ꓙꓽ ꓟ ꓙꓳˍ ꓐꓷ꓿ ꓡꓶꓸ ꓔ ꓟ ꓑ ꓩꓸ ꓟ ꓐꓯ ꓠꓬ ꓟꓬꓼ ꓠꓬꓲ ꓐꓶꓹ ꓠꓬꓲ ꓙꓲ ꓖꓴ ꓙꓳˍ ꓟ ꓠꓯꓸꓼ ꓗꓪ ꓑ ꓓ ꓥ꓿ ꓣꓳꓽ ꓟꓲ ꓠꓯ ꓞꓳ ꓤ ꓠꓬ ꓙꓲˍ ꓟ ꓐꓰ ꓟꓽ ꓙꓲˍ ꓟ ꓠꓬꓲꓽ ꓗꓴꓸ ꓚ ꓗꓪ ꓟꓬꓽ ꓠꓬꓲ ꓔꓬ ꓠꓲꓹ ꓫꓵ ꓐꓷ꓿ ꓖꓳ ꓕꓲ ꓘꓴꓸ ꓗꓪ ꓠꓬ ꓮꓽ ꓘꓶꓸ ꓔꓬ ꓢ ꓟ ꓕꓲ ꓔꓶꓸ ꓐꓰ ꓕꓱ ꓡꓱ ꓢꓳꓽˍ ꓐꓷ꓿ ꓣꓳꓽ ꓠꓲꓹ ꓟ ꓒꓳꓹ ꓡꓰˍ ꓐꓯˍ ꓟ ꓠꓬ ꓙꓲˍ ꓟ ꓕꓲ ꓛꓱꓽ ꓔꓯ ꓢꓲ ꓟꓬꓽ ꓠꓬꓲ ꓬꓰ ꓢꓲ ꓠꓲ ꓟꓽ ꓙꓲˍ ꓟ ꓔꓯ ꓠꓬ ꓮ ꓡꓲ ꓐ ꓡ ꓮ ꓡꓲ ꓡꓳ ꓩꓴ ꓠꓹ ꓟ ꓬꓸ ꓚꓬꓸ ꓡꓳ꓿ ꓡꓶꓸ ꓐ ꓡ ꓠꓬꓲ ꓔ ꓡꓳ꓿ ꓔꓯ ꓥꓳꓽ ꓕꓲ ꓟ ꓐꓯ ꓠꓬ ꓠꓴ ꓠꓬ ꓕꓲ ꓠꓬꓲ ꓗꓪ ꓡꓲ ꓙꓲꓹ ꓟꓬꓱꓽ ꓬꓰˍ ꓕꓯ ꓮꓽ ꓘꓶꓸ ꓠꓬꓹ ꓙꓲ ꓡ ꓟ ꓬꓲ ꓚꓱꓹ ꓟꓽ ꓙꓳ ꓐꓷ꓿ ꓖꓳ ꓕꓯ ꓠꓴ ꓠꓬ ꓠꓬꓹ ꓙꓲ ꓠꓹ ꓟ ꓠꓬ ꓡꓲ ꓙꓲˍ ꓓꓰꓽ ꓟꓬꓱꓽ ꓬꓰ ꓠꓹ ꓟ ꓟꓽ ꓡꓳ꓿ ꓥꓪꓽ ꓙꓲ ꓗꓪ ꓛꓲ ꓟꓬꓱꓽ ꓬꓰ ꓠ ꓗꓹ ꓡꓳ꓿ ꓥꓪꓽ ꓙꓲ ꓬꓰ ꓕꓯ ꓗꓶꓸ ꓕꓯ ꓟ ꓓꓯꓽ ꓢꓲ ꓗꓪ ꓬꓲ ꓐꓶꓹ ꓔꓬ ꓢ ꓠꓬꓹ ꓙꓲ ꓡ ꓓꓴ ꓥꓳ꓿ ꓖꓳ ꓡꓱ ꓥ ꓟꓲ ꓡꓲ ꓙꓲˍ ꓓꓰꓽ ꓢꓷꓸ ꓮ ꓕꓯ ꓥ ꓟꓲ ꓬꓰ ꓔꓬ ꓢꓴ ꓕꓲ ꓣꓳ ꓥꓪꓽ ꓙꓲ ꓗꓪ ꓑ ꓩꓸ ꓠꓬ ꓮꓽ ꓘꓶꓸ ꓫꓸ꓿ ꓡꓲ ꓙꓲ ꓟꓬꓱꓽ ꓬꓰˍ ꓟ ꓗꓪ ꓐꓰ ꓥꓪꓽ ꓙꓲ ꓟꓬꓱꓽ ꓬꓰ ꓠꓹ ꓟ ꓑ ꓩꓴ ꓠꓹ ꓟ ꓠꓬ ꓮꓽ ꓘꓶꓸ ꓫꓸ ꓐꓷ꓾ ꓮꓽ ꓘꓶꓸ ꓢꓯꓼ ꓕꓵꓼ ꓠꓬꓲ ꓓ ꓥ꓿ ꓡꓲ ꓙꓲ ꓟꓬꓱꓽ ꓬꓰˍ ꓟ ꓠꓯꓸꓼ ꓗꓪ ꓔꓬ ꓠꓬ ꓮ ꓕꓯ ꓥ ꓟꓲ ꓚꓬꓼ ꓡꓰ ꓟ ꓪꓴꓸ ꓠꓬꓲ ꓠꓯ ꓢ ꓢ ꓤ ꓥ꓿ ꓖꓳ ꓡꓱ ꓥ ꓟꓲ ꓥꓪꓽ ꓙꓲ ꓬꓰ ꓠꓹ ꓟ ꓠꓬ ꓟꓽ ꓚꓬꓼ ꓟ ꓪꓴꓸ ꓠꓬꓲ ꓠꓯ ꓮꓽ ꓘꓶꓸ ꓢꓯꓼ ꓕꓵꓼ ꓠ ꓗꓷ ꓡꓰˍ ꓥꓳ꓿ ꓖꓳ ꓟ ꓓꓰꓽ ꓢꓲ ꓗꓪ ꓠꓬꓹ ꓙꓲ ꓡ ꓠꓹ ꓟ ꓔꓬ ꓢ ꓡ ꓠꓹ ꓟ ꓐꓱ ꓶ ꓠꓬ ꓛꓳꓼ ꓙꓲ ꓬꓰ ꓠ ꓗꓹ ꓡꓳ꓿ ꓖꓳ ꓡꓱ ꓛꓳꓼ ꓙꓲ ꓬꓰ ꓠꓹ ꓟ ꓐꓱ ꓶ ꓠꓬ ꓟꓬꓸ ꓠꓬꓲ ꓬꓲ ꓐꓶꓹ ꓢꓯꓼ ꓕꓵꓼ ꓠ ꓗꓷ ꓡꓰˍ ꓓꓴ ꓟ ꓥ ꓪ꓿ ꓘꓪ ꓢꓴ ꓕꓲ ꓣꓳ ꓠꓬ ꓟꓽ ꓘꓪ ꓠꓹ ꓟ ꓐꓱ ꓶ ꓖꓳ ꓓꓱ ꓬꓲ ꓟꓳꓻ ꓤ ꓗꓷ ꓡꓰ ꓠꓹ ꓟ ꓐꓱ ꓶ ꓬꓲ ꓠꓬ ꓡꓳ ꓖꓪ ꓠꓬꓲ ꓔ꓾ ꓙꓽ ꓫꓱꓽ ꓠꓬꓲ ꓔ꓾ ꓔꓷꓹ ꓠꓬꓲ ꓔ꓿ ꓖꓳ ꓡꓱ ꓥ ꓟꓲ ꓬꓲ ꓕꓲ ꓧꓪꓹ ꓡꓰ ꓟꓽ ꓔꓷꓹ ꓠꓬꓲ꓾ ꓟꓽ ꓙꓽ ꓫꓱꓽ ꓠꓬꓲ꓾ ꓟꓽ ꓡꓳ ꓖꓪ ꓠꓬꓲ ꓠꓬ ꓬꓲ ꓐꓱ ꓶ ꓮꓽ ꓘꓶꓸ ꓫꓸ ꓥ꓿ ꓮꓽ ꓘꓶꓸ ꓢꓯꓼ ꓕꓵꓼ ꓠꓬꓲ ꓓ ꓥ꓿ ꓟꓬꓽ ꓠꓬꓲ ꓐꓶꓹ ꓠꓬꓲ ꓬꓲ ꓪꓴꓸ ꓕꓯ ꓢꓯꓼ ꓕꓵꓼ ꓠꓹ ꓟ ꓮꓽ ꓘꓶꓸ ꓫꓸ ꓥ꓿ ꓮꓽ ꓘꓶꓸ ꓪꓴꓽ ꓧꓶ ꓮ ꓥ ꓟꓽ ꓬꓰ ꓓꓽ ꓢꓲ ꓜꓳꓽ ꓥ ꓢꓷ ꓮꓽ ꓘꓶꓸ ꓪꓴꓽ ꓧꓶˍ ꓐꓷ ꓕꓱ ꓡꓱ ꓓꓵꓽ ꓙꓽ ꓡ ꓓꓴ ꓙꓳˍ ꓡꓳ꓿ ꓖꓳ ꓟ ꓑꓶꓸ ꓓꓴ ꓠꓲ ꓒꓳꓹ ꓡꓰˍ ꓐꓯ ꓕꓯ ꓠꓬ ꓗꓶꓸ ꓕꓯ ꓓꓰꓽ ꓢꓲ ꓗꓪ ꓙꓲˍ ꓟ ꓢꓯꓼ ꓕꓵꓼˍ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓖꓳ ꓡꓱ ꓗꓶꓸ ꓕꓯ ꓓꓰꓽ ꓢꓲ ꓗꓪ ꓢꓯꓼ ꓕꓵꓼ ꓟꓬꓱꓽ ꓬꓰˍ ꓟ ꓥ ꓟꓲ ꓮꓽ ꓘꓶꓸ ꓓꓻ ꓡ ꓮꓽ ꓘꓶꓸ ꓬꓰ ꓗꓴ ꓕꓱ ꓡꓱ ꓗꓷ ꓡꓰˍ ꓠꓬ ꓬꓲ ꓟꓶꓽ ꓗꓪ ꓧꓪꓸ ꓡꓰˍ ꓟ ꓔꓯ ꓚꓵ ꓚꓵ ꓑꓯꓹ ꓟꓶ ꓡ ꓓꓴ ꓥꓳ꓿ ꓖꓳ ꓕꓯ ꓠꓴ ꓠꓯꓸꓼ ꓗꓪ ꓢꓯꓼ ꓪꓽ ꓐꓯˍ ꓟ ꓙꓳ ꓡ ꓢꓷ ꓚꓵ ꓚꓵ ꓧꓪꓸ ꓡꓰˍ ꓟ ꓔꓯ ꓑꓯꓹ ꓟꓶ ꓡ ꓓꓴ ꓥꓳ꓿